ꓮꓽ ꓙꓵ ꓢꓲ ꓔꓯ ꓡꓲ-ꓢꓴ ꓕꓯ ꓟꓲ ꓓꓳ ꓫꓵ ꓐꓯ ꓒꓲ ꓔꓴ ꓗꓪ ꓐꓰ ꓧꓪ ꓧꓪ ꓐꓰ ꓐꓯ ꓩꓴ ꓡ ꓥꓳ꓿ ꓟꓲ ꓟꓲ ꓥ ꓟꓲ ꓡꓯꓼ ꓫꓵ ꓡꓲ-ꓢꓴ ꓕꓯ ꓟꓲ ꓗꓪ ꓐꓰ ꓓꓳ ꓫꓵ ꓡꓯꓼ ꓫꓵ ꓚ ꓟꓸ ꓖꓶ ꓩꓴ ꓡ ꓥꓳ꓿ ꓟ-ꓓꓲ-ꓡꓲ ꓗꓪ NLD ꓙꓵꓽ ꓦꓲ ꓐꓳ ꓑꓳ ꓡꓰˍ ꓟ ꓓꓳ꓿ ꓟ-ꓓꓲ-ꓡꓲ ꓟꓵꓽ ꓫꓴ NLD ꓑ-ꓔꓲ ꓙꓵꓽ ꓦꓲ ꓓꓽ ꓟ ꓗꓪ 2021 ꓘꓳꓼ 10 ꓦ ꓟ 27 ꓠꓬꓲ ꓢ ꓘꓪ ꓕꓲ ꓫꓵ ꓗꓪ ꓠꓲꓹ ꓖꓴ ꓢꓴ ꓗꓪ ꓐꓰ ꓐꓳ ꓑꓳ ꓩꓴ ꓡ ꓡꓳ꓿ ꓐꓳ ꓑꓳ ꓢꓲ ꓠꓬꓲ ꓮꓽ ꓘꓶꓸ ꓟꓶ ꓢꓲ ꓠꓬꓲ NLD ꓑ-ꓔꓲ ꓔꓯ ꓠꓲꓹ ꓜꓳ ꓢꓴ ꓡꓰ ꓬꓰ ꓡ ꓟ ꓥ ꓡꓳ ꓐꓰ ꓐꓯ ꓢꓲ ꓠꓬꓲ ꓑ-ꓔꓲ ꓒ ꓠꓴ ꓗꓪ ꓦꓲ ꓙꓳˍ ꓟ ꓠꓬꓲ ꓐ ꓮꓽ ꓙꓵ ꓥ ꓟꓲ ꓐꓷ ꓖꓴ ꓐꓰ NLD ꓑ-ꓔꓲ ꓡ ꓞꓳ ꓕꓲ ꓣꓳ ꓡꓰ ꓐꓯˍ ꓡꓳ꓿ ꓗꓳꓸ ꓗꓸ ꓟ ꓕꓲ ꓫꓵꓽ ꓠꓽ ꓗꓪ ꓥ ꓟꓲ ꓔ ꓠꓲ ꓔ ꓣꓲ ꓟꓵꓽ ꓫꓴ ꓕꓲ ꓛꓱꓽ ꓗꓪ NLD ꓑ-ꓔꓲ ꓙꓵꓽ ꓦꓲ ꓔꓯ ꓐꓳ ꓑꓳ ꓛꓰ ꓩꓴ ꓡ ꓟ ꓙꓳˍ ꓡꓳ꓿